ꓮꓽ ꓙꓵ ꓢꓴ ꓧꓪ ꓧꓪ ꓠꓬꓲꓸ ꓠꓬꓲ Dialogue with Environment ꓐꓯˍ ꓟ ꓟꓲ ꓠꓯ ꓗꓪ ꓟ ꓢꓯꓸ ꓫꓵꓽ ꓢꓯꓸ ꓙꓰ ꓟꓲ ꓠꓯ ꓗꓪ ꓙꓳˍ ꓟ ꓥ ꓔ ꓑꓳꓸ ꓐꓰ ꓫꓸ ꓕꓱˍ ꓟ ꓟꓲ ꓠꓯ ꓐꓰ ꓫꓸ ꓕꓱˍ ꓟ ꓐꓯˍ ꓟ ꓙꓲ ꓗꓪ ꓠꓬ ꓠꓬꓲꓸ ꓠꓬꓲ ꓠꓬ ꓖꓶ-ꓣꓲ-ꓦꓪꓴ ꓮ ꓐꓲ ꓖꓶ-ꓣꓲ-ꓦꓪꓴ ꓖꓯ ꓐꓯˍ ꓟ ꓔꓯ ꓣꓳ ꓠ ꓠꓹ ꓠꓬꓲ ꓓꓴ ꓬꓲ ꓡꓯ꓿ ꓟꓲ ꓠꓯ ꓕꓱ ꓟ ꓔꓯ ꓠꓬ ꓣꓳ ꓟꓲ ꓠꓯ ꓞꓳ ꓤ ꓐꓰ ꓶꓼ ꓙꓲ ꓖꓴ ꓙꓳˍ ꓟ ꓟꓶꓽ ꓦꓲ ꓡꓰ ꓕꓴꓽ ꓦ ꓟ ꓬꓲ ꓘꓴꓽ ꓗꓪ ꓡꓴꓽ ꓔꓬ ꓟ ꓥ ꓡꓳ꓿ ꓞꓳ ꓤ ꓐꓰ ꓶꓼ ꓙꓲ ꓖꓴ ꓙꓳˍ ꓟ ꓟꓶꓽ ꓦꓲ ꓟꓽ ꓙꓳˍ ꓟ ꓠꓯꓸꓼ ꓗꓪ ꓛꓲ ꓠꓬ ꓣꓳ ꓟꓲ ꓠꓯ ꓞꓳ ꓤ ꓠꓬ ꓢꓯꓼ ꓦ ꓟꓽ ꓐ ꓡ ꓫꓵꓻ ꓡ ꓓꓴ ꓥꓳ꓿ ꓖꓳ ꓡꓱ ꓠꓬꓲ ꓣꓳ ꓟꓲ ꓠꓯ ꓕꓱ ꓟ ꓕꓴꓽ ꓦ ꓟ ꓟꓶꓽ ꓦꓲ ꓘꓴꓽ ꓗꓪ ꓣꓳ ꓡꓴꓽ ꓔꓬ ꓟ ꓠꓬ ꓣꓳ ꓢꓯꓸ ꓔꓬ ꓟꓶ ꓠꓹ ꓟ ꓐꓱ ꓶ ꓬꓸ ꓚꓬꓸ ꓟ ꓥ ꓐꓷ꓿ ꓣꓳ ꓕꓲ ꓠꓬꓲ ꓡꓰ ꓕꓲ ꓠꓬꓲ ꓦ ꓔꓬ ꓟ ꓟꓶꓽ ꓦꓲ ꓕꓱ ꓟ ꓠꓬ ꓐꓬ ꓡꓰ ꓠꓬ ꓣꓳ ꓮꓽ ꓙꓵ ꓠꓬ ꓫꓵꓻ ꓡ ꓓꓴ ꓥꓳ꓿ ꓖꓳ ꓟ ꓪꓴꓸ ꓠꓬꓲ ꓠꓲ ꓠꓬꓲꓸ ꓠꓬꓲ ꓕꓱ ꓟ ꓟꓶꓽ ꓦꓲ ꓔꓯ ꓟꓽ ꓐꓬ ꓡꓰ ꓠꓹ ꓟ ꓐꓱ ꓶ ꓣꓳ ꓜꓻ ꓟꓴ ꓠ ꓗꓹ ꓡꓳ꓿ ꓠꓬꓲꓸ ꓠꓬꓲ ꓟꓲ ꓠꓯ ꓕꓱ ꓟ ꓓꓰꓽ ꓢꓲ ꓗꓪ ꓙꓳˍ ꓟ ꓟꓶꓽ ꓦꓲ ꓕꓱ ꓟ ꓔꓯ ꓒꓬꓱꓼ ꓡ ꓠꓹ ꓟ ꓟꓽ ꓓ ꓬꓳꓸ ꓚꓬꓸ ꓟ ꓠꓬ ꓢꓲꓹ ꓜꓲ ꓡꓳ ꓜꓲ ꓥ ꓐꓷ꓿ ꓢꓲꓹ ꓜꓲ ꓡꓳ ꓜꓲ ꓕꓱ ꓟ ꓠꓬ ꓟꓽ ꓙꓲˍ ꓟ ꓥ ꓔ ꓑꓳꓸ ꓔꓯ ꓬꓲ ꓠꓬ ꓛꓲꓼ ꓢꓲ ꓠꓬꓲ ꓣꓳ ꓐꓱ ꓶ ꓙꓲ ꓖꓴ ꓙꓳˍ ꓟ ꓟꓶꓽ ꓦꓲ ꓥ ꓟ ꓮꓳ-ꓢꓲ-ꓚꓲ ꓟꓶꓽ ꓦꓲ ꓔꓯ ꓣꓳ ꓔꓯ ꓖꓶ ꓔ ꓟ ꓥ ꓐꓷ꓿ ꓖꓳ ꓡꓱ ꓠꓬꓲ ꓢꓲꓹ ꓜꓲ ꓡꓳ ꓜꓲ ꓕꓱ ꓟ ꓮꓽ ꓙꓵ ꓐꓬ ꓡꓰ ꓠꓬ ꓣꓳ ꓠꓬ ꓢꓯꓼ ꓦ ꓓꓴ ꓟꓽ ꓙꓳ ꓢꓲ ꓫꓵꓻ ꓡ ꓓꓴ ꓥꓳ꓿ ꓖꓳ ꓟ ꓑꓶꓸ ꓓꓴ ꓠꓲ ꓢꓲꓹ ꓜꓲ ꓡꓳ ꓜꓲ ꓮ ꓕꓯꓽ ꓥ ꓟꓲ ꓢꓯꓸ ꓔꓬ ꓠꓹ ꓟ ꓕꓱ ꓟ ꓠꓬ ꓣꓳ ꓐꓱ ꓶ ꓮꓽ ꓘꓶꓸ ꓬꓸ ꓚꓬꓸ ꓟ ꓥ ꓐꓷ꓿ ꓕꓱ ꓟ ꓔꓯ ꓟꓽ ꓐꓬ ꓡꓰ ꓠꓹ ꓟ ꓐꓱ ꓶ ꓬꓲꓻ ꓠꓹ ꓟ ꓠꓬ ꓣꓳ ꓟꓲ ꓠꓯ ꓞꓳ ꓤ ꓬꓲꓻ ꓔ ꓟ ꓟꓬꓱꓽ ꓓꓽ ꓟ ꓕꓲ ꓟ ꓥ ꓡꓳ꓿ ꓖꓳ ꓟ ꓑꓶꓸ ꓓꓴ ꓠꓲ ꓟꓲ ꓠꓯ ꓔꓯ ꓠꓬ ꓖꓶ-ꓣꓲ-ꓦꓪꓴ ꓐꓯˍ ꓟ ꓖꓶ-ꓣꓲ ꓐꓯˍ ꓟ ꓠꓬ ꓠꓲꓸ ꓛꓵꓼˍ ꓟ ꓦꓪꓴ ꓐꓯˍ ꓟ ꓠꓬ ꓦꓲ꓾ ꓠꓲꓸ ꓛꓵꓼˍ ꓟ ꓦꓲ ꓐꓯˍ ꓟ ꓕꓱ ꓟ ꓔꓯ ꓔꓯ ꓦ ꓐꓷ꓿ ꓕꓱ ꓟ ꓠꓲꓸ ꓛꓵꓼˍ ꓟ ꓦꓲ ꓐꓯˍ ꓟ ꓠꓬ ꓢꓳ ꓟꓵꓽ ꓗꓪ ꓮ ꓡꓲ ꓫꓵꓽ ꓔꓯ ꓙꓳˍ ꓥ ꓐꓯˍ ꓠꓬ ꓚꓳ ꓡꓳ ꓡꓳ ꓟꓶꓽ ꓦꓲ ꓟꓽ ꓓꓵꓽ ꓡ ꓠ ꓟꓽ ꓦ ꓟꓽ ꓦ ꓡ ꓠ ꓕꓱ ꓡꓱ ꓕꓴꓽ ꓦ ꓟ ꓦꓲ ꓔꓯ ꓐꓯ ꓠꓲꓹ ꓫꓵˍ ꓐꓷ꓿ ꓖꓳ ꓕꓲ ꓘꓴꓸ ꓗꓪ ꓬꓲ ꓘꓴꓽ ꓗꓪ ꓠꓬ ꓐꓶꓽ ꓓꓲ ꓡꓳ ꓓꓲ ꓥ ꓟꓲ ꓜꓽ ꓡꓳ ꓫꓵꓽ ꓟꓽ ꓙꓳ ꓕꓱ ꓡꓱ ꓫꓵꓽ꓿ ꓬꓲ ꓘꓴꓽ ꓗꓪ ꓠꓬ ꓐꓶꓽ ꓓꓲ ꓡꓳ ꓓꓲ ꓥ ꓟꓲ ꓮꓽ ꓙꓵ ꓢꓰꓼ ꓦ ꓡꓳ꓿ ꓖꓳ ꓟ ꓡꓰ ꓐꓰ ꓕꓲ ꓡꓰ ꓬꓲ ꓐꓽ ꓗꓪ ꓟ ꓐꓶꓽ ꓓꓲ ꓡꓳ ꓓꓲ ꓥ ꓟꓲ ꓬꓲ ꓘꓴꓽ ꓗꓪ ꓓꓵꓽ ꓪ ꓟꓽ ꓓ ꓕꓲ ꓡꓱ ꓫꓵꓽ ꓐꓷ꓿ ꓖꓳ ꓟ ꓑꓶꓸ ꓓꓴ ꓠꓯ ꓖꓳ ꓟ ꓬꓲ ꓘꓴꓽ ꓗꓪ ꓔꓶ ꓦ ꓟ ꓠꓬ ꓐꓶꓽ ꓓꓲ ꓡꓳ ꓓꓲ ꓜꓽ ꓡ ꓓꓴ ꓟꓲ ꓟꓽ ꓙꓳ꓿ ꓖꓳ ꓟ ꓡꓰ ꓟꓽ ꓞꓲ ꓖꓳ ꓟ ꓬꓲ ꓘꓴꓽ ꓗꓪ ꓙꓳˍ ꓟ ꓟꓶꓽ ꓦꓲ ꓔꓯ ꓣꓳ ꓟꓲ ꓠꓯ ꓞꓳ ꓤ ꓡꓰ ꓐꓬ ꓡꓰ ꓠꓹ ꓟꓽ ꓬꓲ ꓠꓬ ꓔꓶ ꓫꓵꓽ ꓔꓶ ꓙꓲꓽ ꓥ ꓟꓲ ꓮꓽ ꓘꓶꓸ ꓔꓶ ꓤ ꓙꓲ ꓕꓲ ꓡꓰ ꓡꓱ ꓫꓵꓽ ꓥ ꓐꓷ꓿ ꓖꓳ ꓡꓱ ꓖꓳ ꓕꓲ ꓘꓳꓸ ꓗꓪ ꓬꓲ ꓘꓴꓽ ꓗꓪ ꓔꓶ ꓫꓵꓽ ꓔꓶ ꓙꓰꓽ ꓔꓯ ꓢꓯꓼ ꓖꓶˍ ꓟ ꓠꓬ ꓛꓳꓼ ꓫꓵꓽ ꓙꓳˍ ꓡꓳ ꓐꓰ ꓕꓱ ꓡꓱ ꓐꓯ ꓔ ꓐꓷ꓿ ꓖꓳ ꓟ ꓛꓳꓼ ꓫꓵꓽ ꓠꓬ ꓮꓸ ꓫꓵ ꓥ ꓐꓯˍ ꓠꓬ ꓗ-ꓐꓳ-ꓓꓯ-ꓮꓳ-ꓢꓯꓼ ꓐꓯˍ ꓟ꓾ ꓟꓲ-ꓔꓲ ꓐꓯˍ ꓟ꓾ ꓠꓲ-ꓕꓣꓷ-ꓮꓳ-ꓢꓯꓼ ꓐꓯˍ ꓟ꓾ ꓦꓬꓲ-ꓓꓳ-ꓩꓴ-ꓡꓳ-ꓣꓳ-ꓗ-ꓐꓳ ꓐꓯˍ ꓟ꓾ ꓑ-ꓩꓴ-ꓡꓳ-ꓣꓳ-ꓗ-ꓐꓳ ꓐꓯˍ ꓟ ꓐꓰ ꓢ-ꓩ-ꓦꓯ-ꓢ-ꓩꓴ-ꓡꓳ-ꓣꓯꓼ ꓐꓯˍ ꓟ ꓥ ꓐꓷ꓿ ꓕꓱ ꓟ ꓛꓳꓼ ꓫꓵꓽ ꓠꓯꓸꓼ ꓗꓪ ꓟꓽ ꓓ ꓬꓳꓸ ꓚꓬꓸ ꓟ ꓠꓬ ꓢ ꓫꓵꓽ ꓥ ꓡꓳ ꓐꓰ ꓕꓱ ꓡꓱ ꓐꓯˍ ꓡꓳ꓿ ꓗ-ꓐꓳ-ꓓꓯ-ꓮꓳ-ꓢꓯꓼ ꓥ ꓐꓷ꓿ ꓕꓱ ꓟ ꓗ-ꓐꓳ-ꓓꓯ-ꓮꓳ-ꓢꓯꓼ ꓠꓬ ꓮ ꓡꓲꓳ ꓫꓵꓽ ꓥ ꓐꓯˍ ꓠꓬ ꓕꓱ ꓟ ꓠꓬ ꓖꓳ ꓕꓲ ꓘꓳꓸ ꓗꓪ ꓞꓻ ꓢꓯꓼ ꓙꓰ ꓢꓯꓼ ꓕꓱ ꓡꓱ ꓫꓵꓽ ꓟꓴꓽ ꓘꓳꓼ ꓔꓯ ꓒꓳꓹ ꓡꓲ ꓝꓲ ꓐ ꓡ ꓟ ꓕꓲ ꓟ ꓥ ꓐꓷ꓿ ꓟꓬꓽ ꓠꓬꓲ ꓐꓶꓹ ꓠꓬꓲ ꓖꓳ ꓡꓱ ꓫꓬꓹ ꓦ ꓟ ꓦꓲ ꓘꓴꓽ ꓗꓪ ꓗ-ꓐꓳ-ꓓꓯ-ꓮꓳ-ꓢꓯꓼ ꓟ ꓟꓬꓽ ꓜꓲ ꓥꓳ ꓐꓰ ꓡꓰ ꓠꓬ ꓐꓬꓱꓽ ꓡ ꓓꓴ ꓥꓳ꓿ ꓟꓽ ꓡꓳꓼ ꓥꓳ ꓐꓯ ꓡꓯꓸ ꓠꓲ ꓢꓲ ꓜꓲ ꓡꓳ ꓜꓲ ꓐꓰ ꓮꓽ ꓘꓶꓸ ꓙꓲ ꓖꓴ ꓟꓽ ꓙꓳ ꓕꓱ ꓡꓱ ꓫꓵꓽ ꓗ ꓡ ꓐꓷ꓿ ꓖꓳ ꓟ ꓡꓰ ꓐꓰ ꓕꓲ ꓡꓰ ꓟꓲ-ꓔꓲ ꓐꓯˍ ꓟ ꓥ ꓟꓲ ꓖꓳ ꓟ ꓡꓰ ꓐꓰ ꓕꓲ ꓡꓰ ꓥ ꓐꓷ꓿ ꓕꓱ ꓟ ꓟꓲ-ꓔꓲ ꓠꓬ ꓮ ꓡꓲꓳ ꓫꓵꓽ ꓗꓪ ꓙꓳ ꓟꓬꓽ ꓠꓬꓲ ꓪ ꓥ ꓐꓯˍ ꓠꓬ ꓳ ꓛꓰ ꓳ ꓟꓲ ꓕꓱ ꓟ ꓮꓸ ꓔꓳꓸ ꓛꓴ ꓗꓷ ꓫꓵꓽ ꓡꓳ ꓦ ꓟ ꓳ ꓛꓰ ꓳ ꓟꓲ ꓕꓱ ꓡꓱ ꓫꓵꓽ ꓗꓪ ꓚꓳꓸ ꓠꓲ ꓟꓬꓽ ꓠꓬꓲ ꓕꓱ ꓡꓱ ꓗ ꓡ ꓐꓷ ꓥ꓿ ꓕꓱ ꓟ ꓥ ꓟꓲ ꓮꓽ ꓘꓶꓸ ꓟꓬꓽ ꓡꓰ ꓠꓬ ꓖꓳ ꓕꓲ ꓘꓳꓸ ꓗꓪ ꓬꓲ ꓘꓴꓽ ꓗꓪ ꓟꓽ ꓙꓲˍ ꓟ ꓕꓱ ꓡꓱ ꓗ ꓡꓳ ꓫꓬꓼ ꓐꓷ ꓥ꓿ ꓠꓸ ꓐ ꓢ ꓠꓽ ꓠꓲ ꓠꓲ-ꓕꓣꓷ-ꓮꓳ-ꓢꓯꓼ ꓐꓯˍ ꓟ ꓥ ꓐꓷ꓿ ꓕꓱ ꓟ ꓠꓬ ꓣꓳꓽ ꓜꓲꓽˍ ꓟ ꓙꓽ ꓗꓪ ꓐꓰ ꓫꓬꓹ ꓦ ꓟ ꓢꓲ ꓜꓲ ꓡꓳ ꓜꓲ ꓔꓯ ꓢꓯꓼ ꓖꓶˍ ꓟ ꓙꓶꓽ ꓘꓰꓽ ꓡꓰ ꓐꓰ ꓥꓳ ꓫꓵꓽ ꓕꓱ ꓡꓱ ꓫꓵꓽ꓿ ꓖꓳ ꓟ ꓡꓰ ꓟꓽ ꓞꓲ ꓟꓳꓻ ꓓꓳ ꓗꓪ ꓗꓷˍ ꓟ ꓓꓸ ꓢꓲꓽ ꓔꓲ ꓜꓰ ꓐꓯˍ ꓟ ꓛꓲ ꓣꓳꓽ ꓞꓰꓽ ꓣꓳꓽ ꓗꓷˍ ꓟ ꓪꓴꓸ ꓠꓬꓲ ꓠꓲ ꓖꓳ ꓗꓪ ꓙꓳ ꓓꓳ ꓡ ꓟ ꓟꓴꓽ ꓘꓴꓽ ꓢꓯꓼ ꓕꓱ ꓡꓱ ꓫꓵꓽ ꓑꓶꓸ ꓓꓴ ꓠꓲ ꓐꓬꓱꓻ ꓡꓰˍ ꓟ ꓕꓱ ꓡꓱ ꓫꓵꓽ ꓗꓷ ꓡ ꓐꓷ ꓥ꓿ ꓖꓳ ꓟ ꓡꓰ ꓐꓰ ꓕꓲ ꓡꓰ ꓟꓲ ꓠꓯ ꓗꓪ ꓥ ꓟꓲ ꓖꓳ ꓟ ꓦꓲ ꓗꓪ ꓕꓱ ꓡꓱ ꓗ ꓡ ꓟ ꓡꓰ ꓐꓰ ꓕꓲ ꓡꓰ ꓕꓱ ꓟ ꓢꓯꓼ ꓟꓬꓽ ꓡꓰ ꓠꓬ ꓟꓲ ꓠꓯ ꓗꓪ ꓥ ꓟꓲ ꓕꓱ ꓡꓱ ꓗ ꓡ ꓓꓴ ꓥꓳ꓿ ꓔꓯ ꓥꓳꓽ ꓐꓯˍ ꓠꓬ ꓣꓳꓽ ꓢꓳ ꓒ ꓣꓳꓽ ꓐꓯ ꓡꓳꓹ ꓬꓰ ꓟ ꓗ-ꓐꓳ-ꓓꓯ-ꓮꓳ-ꓢꓯꓼ ꓟꓬꓽ ꓜꓲ ꓠꓬ ꓟꓲ ꓠꓯ ꓕꓱ ꓟ ꓔꓯ ꓕꓴꓽ ꓦ ꓟ ꓣꓳꓽ ꓢꓯꓼ ꓦ ꓙꓲˍ ꓟ ꓟꓶꓽ ꓦꓲ ꓖꓴ ꓡꓰ ꓢꓲ ꓗꓳꓸ ꓑꓳꓸ ꓔꓯ ꓝꓸ ꓕꓴꓽ ꓦ ꓟ ꓖꓳ ꓟ ꓢꓯꓼ ꓔꓯ ꓳ ꓜꓳꓽ ꓐꓯˍ ꓟ ꓥ ꓡꓳ꓿ ꓖꓳ ꓟ ꓢꓯꓼ ꓔꓯ ꓐꓬꓱꓻ ꓡꓰ ꓝꓲˍ ꓟ ꓠꓬ ꓗ-ꓐꓳ-ꓓꓯ-ꓮꓳ-ꓢꓯꓼ ꓥ ꓢꓲ ꓠꓲ ꓗ-ꓐꓳ-ꓓꓯ-ꓮꓳ-ꓢꓯꓼ ꓐꓰ ꓕꓱ ꓗꓪ ꓮꓽ ꓢꓳ ꓑ ꓣꓳꓽ ꓐꓯ ꓡꓳꓹ ꓬꓰ ꓟ ꓢꓯꓼ ꓕꓲ ꓣꓳ ꓔꓶ ꓑꓶꓸ ꓓꓴ ꓠꓲ ꓐꓬꓱꓻ ꓡꓰˍ ꓟ ꓥ ꓐꓷ꓿ ꓖꓳ ꓟ ꓑꓶꓸ ꓓꓴ ꓠꓲ ꓕꓱ ꓟ ꓟꓽ ꓐꓬꓱꓻ ꓡꓰ ꓠꓹ ꓟ ꓐꓱ ꓶ ꓠꓬ ꓛꓲꓼ ꓢꓯꓼ ꓙꓳˍ ꓟ ꓢꓲ ꓜꓲ ꓡꓳ ꓜꓲ ꓟꓽ ꓐꓬꓱꓻ ꓡꓰ ꓠꓹ ꓟ ꓐꓱ ꓶ ꓬꓰ ꓠꓬꓲ ꓐꓷ꓿ ꓢꓲ ꓜꓲ ꓡꓳ ꓜꓲ ꓛꓲꓼ ꓢꓯꓼ ꓙꓳˍ ꓟ ꓓꓯꓽ ꓢꓲ ꓗꓪ ꓣꓳꓽ ꓜꓱꓽˍ ꓟ ꓮꓽ ꓢꓳ ꓑ ꓐꓯˍ ꓪ ꓡꓰ ꓟꓳꓻ ꓓꓳ ꓫꓵꓸ ꓔ ꓟ ꓟꓬꓽ ꓜꓲ ꓡꓰ ꓦ ꓟꓲ ꓛꓳˍ ꓟ ꓟꓬꓽ ꓜꓲ ꓡꓰ ꓕꓱ ꓡꓱ ꓫꓵꓽ ꓬꓲ ꓢꓯꓼ ꓓꓳˍ ꓟ ꓟꓬꓽ ꓜꓲ ꓡꓰ ꓠꓬ ꓟꓲ ꓠꓯ ꓕꓱ ꓟ ꓠꓬ ꓢꓲ ꓜꓲ ꓡꓳ ꓜꓲ ꓥ ꓟꓲ ꓛꓲꓼ ꓟꓽ ꓖꓲ ꓢꓲ ꓠꓲ ꓐꓬꓱꓻ ꓡꓰˍ ꓟ ꓕꓱ ꓡꓱ ꓗ ꓡ ꓓꓴ ꓥꓳ꓿ ꓖꓳ ꓟ ꓑꓶꓸ ꓓꓴ ꓠꓲ ꓠꓬꓲꓸ ꓠꓬꓲ ꓕꓱ ꓟ ꓬꓲ ꓢꓯꓼ ꓮꓽ ꓟꓬꓹ ꓟ ꓟꓽ ꓓꓳ ꓡ ꓠꓹ ꓟ ꓐꓱ ꓠꓬꓲꓸ ꓠꓬꓲ ꓟꓲ ꓠꓯ ꓗꓪ ꓢꓯꓼ ꓕꓵꓼ ꓔꓬ ꓟ ꓥ ꓡꓳ꓿ ꓕꓱ ꓡꓰ ꓟꓲ ꓠꓯ ꓗꓪ ꓮꓽ ꓟꓬꓹ ꓟꓽ ꓓꓳ ꓡ ꓠꓹ ꓟ ꓐꓱ ꓢꓯꓼ ꓕꓵꓼ ꓟ ꓔꓯ ꓠꓬꓲꓸ ꓠꓬꓲ ꓪꓴꓽ ꓤ ꓔꓬ ꓟ ꓥ ꓡꓳ꓿ ꓔꓯ ꓥꓳꓽ ꓐꓯ ꓠꓬ ꓟꓳꓻ ꓓꓳ ꓠꓬ ꓟꓴꓽ ꓘꓴꓽ ꓮꓽ ꓘꓶꓸ ꓟꓽ ꓓꓳ ꓡ ꓠꓹ ꓟ ꓬꓰ ꓦ ꓟ ꓟꓳꓻ ꓓꓳ ꓔꓯ ꓪꓴꓽ ꓤ ꓡꓳ꓿ ꓖꓳ ꓡꓱ ꓟꓴꓽ ꓘꓴꓽ ꓮꓽ ꓘꓶꓸ ꓟꓽ ꓓꓳ ꓡ ꓠꓹ ꓬꓰ ꓦ ꓟ ꓟꓳꓻ ꓓꓳ ꓠꓬ ꓬꓲ ꓒꓵꓽ ꓟꓬꓽ ꓠꓬꓲ ꓒꓵꓽ꓿ ꓖꓳ ꓟ ꓑꓶꓸ ꓓꓴ ꓠꓲ ꓟꓴꓽ ꓘꓴꓽ ꓮꓽ ꓘꓶꓸ ꓟꓽ ꓛꓱꓼ ꓡ ꓠꓹ ꓟ ꓠꓬ ꓬꓲ ꓒꓵꓽ ꓒꓵꓽ ꓡ ꓟ ꓡꓰ ꓐꓰ ꓕꓲ ꓡꓱ ꓗ ꓡ ꓟ ꓥ ꓡꓳ꓿ ꓬꓲ ꓟꓶꓽ ꓗꓪ ꓣꓳ ꓮꓽ ꓢꓳ ꓑ ꓐꓯˍ ꓟ ꓟꓴꓽ ꓘꓴꓽ ꓢꓯꓼ ꓗ-ꓐꓳ-ꓓꓯ-ꓮꓳ-ꓢꓯꓼ ꓐꓰ ꓟꓲ-ꓔꓲ ꓠꓲ-ꓕꓣꓷ-ꓮꓳ-ꓢꓯꓼ ꓕꓱ ꓔꓶ ꓟꓬꓽ ꓜꓲ ꓡ ꓕꓽ ꓠꓬ ꓣꓳ ꓠꓬ ꓮꓳ-ꓢꓲ-ꓚꓲ ꓗꓷ ꓦ ꓟ ꓬꓲ ꓕꓴꓽ ꓔꓯ ꓢꓲ ꓠꓲ ꓣꓳ ꓠꓬ ꓢꓯꓼ ꓦ ꓔ ꓟ ꓬꓲ ꓙꓲ ꓛꓲ ꓡ ꓓꓴ ꓥꓳ꓿ ꓣꓳ ꓐꓱ ꓶ ꓙꓲ ꓖꓴ ꓙꓳˍ ꓟ ꓮꓳ-ꓢꓲ-ꓚꓲ ꓕꓱ ꓡꓱ ꓫꓵꓽ ꓬꓲ ꓕꓴꓽ ꓔꓯ ꓢꓲ ꓠꓲ ꓢꓯꓼ ꓦ ꓓꓴ ꓬꓲ ꓙꓲ ꓛꓲ ꓡ ꓓꓴ ꓥꓳ꓿ ꓠꓬꓲꓸ ꓠꓬꓲ ꓧꓶꓽ ꓗꓴꓷꓼ ꓡꓳ ꓒꓱ ꓚꓰ ꓥ ꓟ ꓐꓯ ꓙꓲ ꓗꓪ ꓟꓴꓽ ꓘꓴꓽ ꓢꓯꓼ ꓪꓴꓸ ꓓꓴ ꓠꓲ ꓢꓯꓼ ꓦ ꓠꓹ ꓟ ꓐꓱ ꓶ ꓮꓽ ꓘꓶꓸ ꓫꓸ ꓕꓱ ꓡꓱ ꓫꓵꓽ ꓗꓷ ꓡ ꓡꓳ꓿ ꓖꓳ ꓟ ꓑꓶꓸ ꓓꓴ ꓠꓲ ꓮꓴ-ꓢꓴ-ꓕꓱ-ꓡꓲ-ꓬ ꓗꓴꓷꓼ ꓗꓪ ꓚꓳ ꓠꓲ ꓟꓶꓽ ꓦꓲ ꓦ ꓕꓴꓽ ꓪꓴ ꓢꓲ ꓠꓲ ꓡꓳ ꓑ ꓓꓽ ꓐꓴ ꓕꓲ ꓐꓱ ꓠꓬ ꓟꓶꓽ ꓦꓲ ꓦ ꓕꓴꓽ ꓦ ꓢꓷꓸ ꓦ ꓔꓬ ꓟ ꓥ ꓡꓳ꓿ ꓮ ꓡꓲ ꓔ ꓠꓲ ꓥꓯ ꓐꓯ ꓠꓬ ꓟꓶꓽ ꓦꓲ ꓕꓱ ꓟ ꓠꓬ ꓟꓽ ꓢꓲꓽ ꓫꓬ ꓟ ꓪꓴꓸ ꓠꓬꓲ ꓠꓲ ꓢꓲꓽ ꓫꓬ ꓟ ꓟꓶꓽ ꓦꓲ ꓗꓷ ꓦ ꓟ ꓔꓯ ꓦ ꓔꓬ ꓟ ꓥ ꓡꓳ꓿ ꓖꓳ ꓡꓱ ꓫꓵꓽ ꓙꓲ ꓫꓵꓽ ꓮꓳ-ꓢꓲ-ꓚꓲ ꓗꓷ ꓦ ꓟ ꓢꓯꓼ ꓦ ꓪ ꓠꓹ ꓟ ꓐꓱ ꓶ ꓠꓬ ꓣꓳ ꓒꓴ ꓮꓽ ꓟꓬꓹ ꓜꓴꓽ ꓬꓯꓼ ꓡꓳ꓿ ꓫꓸ ꓢꓴ ꓟꓶꓽ ꓢꓴ ꓠꓬ ꓦ ꓟꓽ ꓐ ꓡ꓿ ꓬꓲ ꓟꓶꓽ ꓗꓪ ꓕꓱ ꓡꓱ ꓫꓵꓽ ꓗ ꓡ ꓓꓴ ꓥꓳ꓿ ꓖꓳ ꓟ ꓑꓶꓸ ꓓꓴ ꓠꓲ ꓠꓬꓲꓸ ꓠꓬꓲ ꓟꓲ ꓠꓯ ꓕꓱ ꓟ ꓔꓯ ꓟꓽ ꓐꓬ ꓡꓰ ꓠꓹ ꓟ ꓐꓱ ꓶ ꓕꓱ ꓡꓱ ꓗ-ꓐꓳ-ꓓꓯ-ꓮꓳ-ꓢꓯꓼ ꓮꓽ ꓘꓶꓸ ꓟꓽ ꓟꓬꓽ ꓡ ꓠꓹ ꓟ ꓟꓲ-ꓔꓲ ꓠꓲ-ꓕꓣꓷ-ꓮꓳ-ꓢꓯꓼ ꓮꓽ ꓘꓶꓸ ꓟꓽ ꓟꓬꓽ ꓡ ꓠꓹ ꓟ ꓐꓱ ꓶ ꓬꓲ ꓠꓹ ꓟ ꓠꓬ ꓣꓳ ꓟꓲ ꓠꓯ ꓞꓳ ꓤ ꓟꓬꓱꓽ ꓓꓽ ꓟ ꓥ ꓐꓷ꓿ ꓖꓳ ꓡꓱ ꓟꓶꓽ ꓦꓲ ꓢꓯꓼ ꓔꓯ ꓮ ꓡꓲ ꓐꓯ ꓥ ꓐꓯ ꓖꓶ-ꓦꓳ-ꓢꓷ-ꓖꓯ-ꓢꓲ ꓐꓯ ꓐꓷ꓿ ꓕꓱ ꓟ ꓖꓶ-ꓦꓳ-ꓢꓷ-ꓖꓯ-ꓢꓲ ꓠꓬ ꓢꓲ ꓜꓲ ꓡꓳ ꓜꓲ ꓐꓱ ꓶ ꓣꓱꓽ ꓬꓰˍ ꓟ ꓓꓯꓽ ꓢ ꓟꓽ ꓟꓬꓽ ꓡ ꓠꓹ ꓟ ꓐꓱ ꓶ ꓬꓰ ꓠꓬꓲ ꓡꓳ꓿ ꓖꓶ-ꓦꓳ-ꓢꓷ-ꓖꓯ-ꓢꓲ ꓕꓱ ꓟ ꓬꓲ ꓐꓶꓹ ꓟꓽ ꓟꓬꓽ ꓡ ꓠꓹ ꓟ ꓐꓰ ꓕꓱ ꓟ ꓔꓯ ꓛꓲ ꓢꓯꓼ ꓙꓳˍ ꓟ ꓢꓲ ꓜꓲ ꓡꓳ ꓜꓲ ꓙꓳ ꓠꓹ ꓟ ꓐꓱ ꓶ ꓠꓬꓲꓸ ꓠꓬꓲ ꓣꓳ ꓠꓬ ꓮ ꓕꓯ ꓥ ꓟꓲ ꓣꓳ ꓕꓱ ꓡꓱ ꓢꓯꓼ ꓕꓵꓼ ꓐ ꓡ ꓠꓹ ꓟ ꓐꓱ ꓶ ꓣꓳ ꓙꓽ ꓖꓶ ꓓꓳ ꓬꓲ ꓡꓯ꓿